ꓕꓲ ꓟꓵ ꓡꓰ ꓕꓲ ꓟꓽ ꓗꓪ ꓔꓬ ꓟ ꓠꓬꓲ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓟꓲ ꓠꓯ ꓡ ꓞꓳ ꓢꓷꓸ ꓙ ꓟꓳ ꓙ ꓚꓱꓹ ꓗꓪ ꓕꓲ ꓦꓲ ꓡ ꓞꓳ ꓮ ꓡꓲ ꓔ ꓠꓲ ꓫꓸ ꓔ ꓥ ꓢꓶ ꓐꓯ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓣꓳ ꓟꓲ ꓠꓯ ꓗꓪ ꓢꓰꓹ ꓔꓬ ꓕꓯ ꓕꓲ ꓦꓲ ꓡ ꓞꓳ ꓙꓳˍ ꓚꓰꓼ ꓟ ꓥ ꓡꓳ꓿ ꓫꓸ ꓓꓴ ꓟꓶꓽ ꓓꓴ ꓙꓳ ꓢꓴ ꓥ ꓟꓲ ꓮ ꓟꓬꓹ ꓗꓪ ꓛꓲ ꓙꓳˍ꓿ ꓝꓮꓲ ꓟ ꓞꓲ ꓐꓳ ꓢꓴ ꓥ ꓟꓲ ꓙꓳˍ ꓚꓰꓼ ꓟ ꓥ ꓡꓳ꓿ ꓢꓯꓸ ꓫꓵꓽ ꓢꓯꓸ ꓙꓵꓽ ꓥ ꓕ ꓑꓳ ꓥ ꓟꓲ ꓕꓲ ꓦꓲ ꓡ ꓞꓳ ꓙꓳˍ ꓟ ꓥꓳ꓿ ꓕꓲ ꓦꓲ ꓡ ꓞꓳ ꓐꓯˍ ꓟ ꓠꓬ ꓮꓽ ꓘꓶꓸ ꓗꓪ ꓛꓲ ꓡꓳꓸ ꓐꓬ ꓟ ꓡꓰ ꓐꓰ ꓮꓽ ꓘꓶꓸ ꓥ ꓟꓲ ꓤ ꓟꓳ ꓠꓽ ꓔ ꓟ ꓥ ꓡꓳ꓿ ꓕꓲ ꓦꓲ ꓡ ꓞꓳ ꓠꓯꓸꓼ ꓗꓪ ꓠꓬ ꓗꓸ ꓛꓲ ꓓꓴ ꓙꓳˍ ꓟ ꓡꓰ ꓐꓰ ꓫꓸ ꓓꓴ ꓟꓶꓽ ꓓꓴ ꓥ ꓟꓲ ꓮ ꓟꓬꓹ ꓗꓪ ꓛꓲ ꓙꓳˍ ꓡ ꓥꓳ꓿ ꓖꓴ ꓡꓲ ꓫꓸ ꓓꓴ ꓟꓶꓽ ꓓꓴ ꓙꓳˍ ꓟ ꓕꓲ ꓙꓵꓹ ꓗꓪ ꓕꓲ ꓣꓳ ꓐꓰ ꓕꓲ ꓣꓳ ꓠꓲꓹ ꓠꓴ ꓡꓰ ꓧꓳ ꓙꓽ ꓗꓳ ꓡꓰ ꓧꓳ ꓫꓱꓹ ꓤ ꓡꓰ ꓧꓳ ꓢꓲ ꓢꓯꓸ ꓔꓬ ꓐꓷˍ ꓠꓬ ꓢꓲ ꓡꓲ ꓗꓸ ꓛꓲˍ ꓟ ꓦꓲ ꓘꓶꓽ ꓔꓯ ꓮ ꓕꓯ ꓥ ꓟꓲ ꓘꓳ ꓣꓴ ꓟꓶ ꓡ ꓥꓳ꓿ ꓕꓲ ꓦꓲ ꓡ ꓞꓳ ꓗꓪ ꓪꓴꓸ ꓓꓴ ꓣꓱꓽ ꓢꓴ ꓠꓬ ꓮꓽ ꓘꓶꓸ ꓗꓪ ꓛꓲ ꓣꓴ ꓚꓬ ꓟ ꓥ ꓡꓳ꓿ ꓠꓬꓲ ꓠꓬꓲ ꓐꓶꓸ ꓠꓬꓲ ꓦꓲ ꓘꓴ ꓡ ꓞꓳ ꓠꓯꓸꓼ ꓗꓪ ꓪꓴꓸ ꓓꓴ ꓣꓱꓽ ꓢꓴ ꓠꓬ ꓤ ꓑꓸ ꓤ ꓐꓴ ꓬꓲꓻ ꓚꓬ ꓟ ꓥ ꓡꓳ꓿ ꓖꓴ ꓡꓲ ꓪꓴꓸ ꓓꓴ ꓣꓱꓽ ꓟ ꓗꓪ ꓚ ꓙꓱꓹ ꓟ ꓥꓳꓽ ꓠꓹ ꓟ ꓐꓱ ꓶ ꓮꓽ ꓘꓶꓸ ꓗꓪ ꓛꓲ ꓣꓴ ꓚꓬ ꓡꓳ꓿ ꓕꓲ ꓗ ꓕꓲ ꓧꓪꓹ ꓣꓳ ꓠꓬ ꓥꓳꓽ ꓡꓰ ꓓꓴ ꓙꓳˍ ꓚꓰꓼ ꓟ ꓥ ꓡꓳ꓿ ꓖꓳ ꓕꓯ ꓣꓳ ꓦꓲ ꓢꓲ ꓟ ꓡꓰ ꓙꓲ ꓙꓲ ꓠꓯꓸꓼ ꓗꓪ ꓟꓸ ꓖꓶ ꓡ ꓕꓯ ꓘꓳ ꓣꓴ ꓗꓴ ꓠꓽ ꓔ ꓟ ꓥ ꓡꓳ꓿ ꓕꓲ ꓡꓰ ꓘꓳ ꓣꓴ ꓗꓴ ꓢꓴ ꓠꓬ ꓮꓽ ꓘꓶꓸ ꓗꓪ ꓛꓲ ꓙꓲ ꓖꓴ ꓙꓳˍ ꓟ ꓡꓰ ꓐꓰ ꓦꓲ ꓘꓴ ꓡ ꓞꓳ ꓕꓲ ꓟ ꓔꓯ ꓥ ꓟꓲ ꓟꓬꓽ ꓠꓬꓲ ꓐꓶꓹ ꓠꓬꓲ ꓡꓳꓸ ꓐꓲ ꓡ ꓙꓱ ꓥ ꓡꓳ꓿ ꓤ ꓟꓶ ꓤ ꓣꓴ ꓤ ꓠꓱ ꓦꓱ ꓕꓲ ꓟ ꓓꓲꓽ ꓟ ꓥ꓿ ꓡ ꓠꓹ ꓟ ꓦꓬꓼ ꓠꓬꓲ ꓠꓯꓸꓼ ꓗꓪ ꓣꓳ ꓤ ꓣꓳ ꓠꓱ ꓪꓴꓻ ꓐꓱ ꓶ ꓬꓲꓻ ꓖꓶ ꓠ ꓔ ꓟ ꓚꓱꓹ ꓥ ꓟꓲ ꓮ ꓟꓬꓹ ꓗꓪ ꓛꓲ ꓙꓳˍ ꓟ ꓥ ꓡꓳ꓿ ꓦꓲ ꓢꓲ ꓒꓽ ꓦꓲ ꓢꓲ ꓟ ꓣꓴ ꓢꓷ ꓤ ꓠꓬꓲ ꓓꓳ ꓠꓬꓲ ꓢꓲ ꓡꓲ ꓧꓳ ꓓꓴ ꓕꓲ ꓡꓲ ꓬꓰ ꓔꓬ ꓐꓷˍ ꓠꓬ ꓡ ꓠꓹ ꓟ ꓦꓬꓼ ꓠꓬꓲ ꓗꓪ ꓕꓲ ꓦꓲ ꓡ ꓞꓳ ꓐꓯˍ ꓟ ꓕꓱ ꓟ ꓠꓬ ꓐꓳ ꓡ ꓓꓴ ꓠꓽ ꓟꓽ ꓙꓳ꓿ ꓟꓬꓽ ꓠꓬꓲ ꓐꓶꓹ ꓠꓬꓲ ꓫꓸ ꓓꓴ ꓔꓳꓸ ꓙꓳˍ ꓟ ꓡꓰ ꓐꓰ ꓬꓲ ꓐꓶꓹ ꓕꓲ ꓚ ꓜꓽ ꓓꓴ ꓟꓽ ꓙꓳ ꓠ ꓗꓪ ꓛꓲ ꓕꓲ ꓡꓰ ꓗꓷ ꓡꓰ ꓡ ꓥꓳ꓿ ꓳ ꓡꓲ ꓔ ꓟꓽ ꓪꓴꓻ ꓠꓬꓲ ꓕꓲ ꓦꓲ ꓡ ꓞꓳ ꓠꓯꓸꓼ ꓗꓪ ꓟꓽ ꓐꓳ ꓡ ꓟ ꓠꓬ ꓕꓲ ꓡꓱ ꓫꓵꓽ ꓗꓪ ꓐꓰ ꓥ ꓡꓳ꓿ ꓦꓲ ꓢꓲ ꓒꓽ ꓥ ꓟꓲ ꓦꓲ ꓢꓲ ꓟ ꓐꓯ ꓘꓶ ꓟꓽ ꓠ ꓠꓹ꓾ ꓦꓲ ꓢꓲ ꓟ ꓥ ꓟꓲ ꓦꓲ ꓢꓲ ꓒꓽ ꓐꓯ ꓘꓶ ꓟꓽ ꓠ ꓡꓳ ꓕꓯ ꓠꓬ ꓕꓲ ꓦꓲ ꓡ ꓞꓳ ꓠꓯꓸꓼ ꓗꓪ ꓮ ꓕꓯ ꓥ ꓟꓲ ꓟꓽ ꓡꓳ ꓐꓲ ꓡ꓿ ꓕꓲ ꓦꓲ ꓡ ꓞꓳ ꓔꓬ ꓙꓵꓻ ꓠꓹ ꓟ ꓐꓱ ꓶ ꓠꓽ ꓕꓲ ꓣꓳ ꓐꓰ ꓕꓲ ꓣꓳ ꓖꓽ ꓖꓶ ꓠꓲꓹ ꓟ ꓙꓳ ꓡꓰ ꓧꓳ꓾ ꓕꓲ ꓣꓳ ꓐꓰ ꓕꓲ ꓣꓳ ꓠꓲꓹ ꓠꓴ ꓡꓰ ꓧꓳ꓾ ꓕꓲ ꓣꓳ ꓟꓲꓽ ꓬꓰˍ ꓟ ꓔꓯ ꓕꓲ ꓣꓳ ꓡꓰ ꓕꓽ ꓙꓵꓹ ꓧꓳꓽ ꓕꓽ ꓢꓲ ꓠꓬꓲ ꓐꓬ ꓡꓰ ꓟꓽ ꓓ ꓟ ꓦꓲ ꓘꓴꓽ ꓔꓯ ꓘꓳ ꓣꓴ ꓪꓽ ꓡ ꓟ ꓥ ꓡꓳ꓿ ꓠ ꓡꓳꓹ ꓘꓳ ꓣꓴ ꓙ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿